Pung the, pung the. Hei ti ta fagi tau. Aduri Lake. Border dadi ꯍꯧꯖꯤꯛ ꯆꯪꯕ ꯌꯥꯝ ꯋꯥꯅꯤ ꯍꯥꯏ, ꯍꯧꯖꯤꯛ ꯎꯟ ꯌꯥꯝ ꯇꯥꯏ ꯍꯥꯏꯕ꯫ Ta. Tinku. ꯅꯨꯡꯉꯥꯏꯔꯤꯕꯣ? ꯆꯥꯛ ꯂꯥꯝꯕ꯭ꯔꯥ? ꯃꯣꯏꯒꯤ ꯇꯟꯗꯨꯗꯤ ꯏꯁ ꯂꯣꯏꯔꯦ꯫ ꯀꯛ ꯀꯛ ꯂꯥꯎꯕꯅꯦ꯫ ꯑꯩ ꯆꯥꯗꯦ꯫ ꯅꯣꯏ ꯁꯤ ꯃꯊꯛꯀꯤ ꯀꯩꯅꯣꯗꯨꯗꯤ ꯀꯥꯔꯕꯣ? ꯁꯥꯕꯥꯁ! ꯅꯩꯔꯦꯍꯦ! Tinku! Go in, dance, dance! This is the un. Nando, catch! Tau kapi ge. Tepo, mo. Tau kapi, un tai, un tai. ꯁꯤ ꯑꯩꯈꯣꯏ ꯀꯥꯡꯕꯨꯅꯤ꯫ ꯅꯨꯡꯉꯥꯏꯕ꯭ꯔꯥ ꯚꯥꯏ? Hey, vlogging. हम लोग, मेरे दोस्त टिंकू, pangde. Tau gari ngai na kunu te mina. Chain gari, chain hap si ngai da. This is, oh. Am. Ing de. Selfie stick ꯌꯥꯎꯔꯗꯤꯀꯣ꯫ ꯑꯗꯨꯅ ꯌꯥꯔꯣꯏ, ꯈꯔ ꯑꯀꯟꯕꯅ ꯇꯧꯔꯒ꯫ ꯂꯥꯝ, volleyball ꯁꯥꯟꯅ, volleyball, volley, volley, volley. Volley. ꯎꯟ ꯄꯥꯏꯕꯗꯣ, ꯑꯗꯨ ꯂꯧꯊꯣꯛ ꯄꯥꯏꯌꯣ꯫ Volley ꯁꯥꯟꯅꯧ꯫ ꯑꯣꯖꯥ, ready, volley. One, two. ꯍꯣꯔꯦꯟ ꯏꯪꯗꯦ꯫ ꯀꯔꯤ ꯇꯧꯔꯗꯣꯏꯅꯣ? Hello, welcome to China. Ready? ꯉꯥꯏꯈꯣꯀꯣ, ꯈꯔ ꯂꯥꯞ, ꯈꯔ ꯂꯥꯞꯀꯦ꯫ Ready? One, two, three. Momo ꯎꯗ꯭ꯔꯦ, ꯃꯣꯃꯣ ꯎꯗ꯭ꯔꯦ, ꯃꯣꯃꯣ ꯈꯟꯖꯜꯂꯦ꯫ Okay. ꯑꯃꯨꯛꯀ, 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 let's jump, Momo, go! ꯃꯣꯃꯣ ꯆꯠꯂꯣꯏ! ꯆꯠꯂꯣ! ꯑꯦ, ꯐꯨꯔꯣ, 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 ꯐꯨꯔꯣ! Wow! Woo! Eh, ꯚꯥꯏ, ꯚꯥꯏ, ꯑꯗꯨꯗ one, two, three ꯍꯥꯏ ꯇꯧ, ꯚꯥꯏ꯫ Okay, okay, ꯑꯗꯨꯃꯥꯏꯅ ꯇꯧ, ꯚꯥꯏ, ꯍꯥꯏꯌꯣ, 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 ꯚꯥꯏ꯫ ꯍꯥꯏꯌꯣ꯫ ꯄꯨꯊꯈ꯭ꯔꯦ, ꯚꯥꯏ꯫ Woo! Woo! ꯈꯔ ꯆꯠꯈꯠꯂꯣ ꯅꯣꯏ꯫ ꯅꯠꯇꯦ, ꯍꯣꯁꯇꯦꯜ ꯂꯥꯞꯄꯤꯀꯣ꯫ ꯍꯣꯁꯇꯦꯜ ꯂꯥꯞꯄꯤꯀꯣ꯫ Okay, let's go. ꯍꯩꯔꯦꯀꯣ? ꯉꯥꯏꯈꯣ꯫ Video, video. ꯌꯥꯔꯦ, ꯌꯥꯔꯦ, ꯌꯥꯔꯦ꯫ One, two. ꯅꯝꯗꯣꯏꯔꯕ? Yes, yes, yes. ꯑꯗꯨ ꯅꯝꯃꯤꯔꯕ? ꯁꯤ ꯅꯝꯃꯦ꯫ ꯉꯥꯏꯈꯣꯀꯣ, ꯉꯥꯏꯈꯣꯀꯣ꯫ ꯍꯣꯏ, ꯑꯃꯃꯝ ꯆꯦꯜꯂꯣ, ꯚꯥꯏ꯫ ꯃꯣ ꯇꯧꯏ, ꯎꯠꯀꯦ ꯇꯧꯏ꯫ ꯀꯥꯈꯣ, ꯀꯥꯈꯣ꯫ ꯖꯥꯏꯈꯣ, ꯖꯥꯏꯈꯣ꯫ ꯁꯤꯗꯩ ꯐꯣꯇꯣ ꯀꯥꯞꯄ ꯐꯖꯅꯤꯅꯦ ꯄꯨꯟꯅ꯫ ꯂꯥꯛꯑꯣ꯫ One, two, three. ꯑꯁ, ꯃꯑꯣꯡ ꯇꯥꯏꯍꯦ꯫ ꯑꯁ, ꯃꯑꯣꯡ ꯇꯥꯏꯍꯦ꯫ ꯃꯑꯣꯡ ꯇꯥꯏꯍꯦ꯫ ꯎꯔꯤꯔꯥ ꯎꯗ꯭ꯔꯤꯔꯥ ꯈꯪꯗꯦꯀꯣ꯫ ꯈꯣꯠꯂꯣ, ꯈꯣꯠꯂꯣ꯫ Snowman. We are making snowman. ꯑꯩ ꯐꯤ ꯂꯧꯗꯣꯏ ꯉꯥꯏ ꯂꯩꯔꯝꯃꯦ꯫ ꯑꯩꯈꯣꯏ ꯐꯤ ꯑꯃꯨꯛ ꯍꯥꯞꯄꯤ ꯍꯥꯏꯅꯦ꯫ ꯌꯥꯔꯦ, ꯌꯥꯔꯦ, ꯐꯖꯔꯦ ꯇꯣ꯫ ꯑꯩ ꯁꯨꯃꯥꯏꯅ ꯀꯥꯞꯄꯛꯎꯀꯣ꯫ ꯁꯤꯗꯤ ꯀꯩꯅꯣ ꯇꯧꯈ꯭ꯔꯦ꯫ ꯌꯥꯔꯦ, ꯑꯁ, ꯇꯧꯔꯛꯑꯣ꯫ ꯑꯩ ꯐꯤ ꯉꯥꯏ ꯂꯩꯔꯕꯅꯦ꯫ ꯎꯏ, snowman, snowman. ꯆꯠꯂꯦ꯫ ꯐꯖꯩ ꯍꯦ꯫ Reels ꯅꯝꯁꯤ ꯍꯥꯏꯔꯒ ꯑꯩꯈꯣꯏꯗꯤ ꯃꯈꯤꯟ ꯑꯥ ꯇꯥꯎ ꯍꯩ ꯍꯟꯗꯛ ꯀꯟ the, ꯅꯨꯡꯉꯥꯏ ꯒꯥꯔꯤ ꯀꯨ ꯉꯝ ꯃꯈꯦ꯫ ꯀꯨꯝ ꯔꯥꯝ ꯊꯣ, ꯇꯥꯎ ꯍꯩ ꯍꯟ ꯕꯟ the. Gari ku ꯅ ꯑꯩꯁꯤ ꯀꯨ ꯉꯝ ꯅ ꯒꯨꯠ ꯀꯣ꯫ ꯍꯥꯏꯗꯤ ꯉꯅꯤ꯫ ꯑꯩꯅ ꯀꯨꯝ ꯀꯩ ꯕꯟ the. ꯎ! ꯃꯗꯤꯡ ꯅꯤ ꯔꯣꯡꯃꯩ tu kazauh lana ꯇꯥꯎ ꯍꯩ ai. Tau nang the, this is the background. Nungai the, nungai the. Hei kumna, kai dang nang the, gari kai ngum ngum mei tho. Wah! Hoi, gari kap ꯌꯥꯗꯕꯒꯤ, gari ku ngam khanina hanam the. Hei kabam gay mei tu ne, kum enjoy so. Kai dang tho. Gari kap nga gari ille. ꯌꯥꯗꯦꯕ, Ronaldo ꯌꯥꯎꯗ꯭ꯔꯗꯤ ꯌꯥꯗꯦꯕ꯫ ꯐꯖꯩꯌꯦꯕ꯫ Woo! ꯆꯣꯡꯁꯤꯔꯥ, ꯆꯣꯡꯁꯤꯔꯥ? ꯑꯁ, ꯐꯖꯔꯦꯍꯦ꯫ Hey! ꯑꯩꯈꯣꯏ ꯒꯥꯔꯤ ꯂꯩꯇ꯭ꯔꯦꯀꯣ꯫ ꯅꯝꯃꯦ꯫ ꯁꯦ, ꯑꯩ ꯁꯤꯗ ꯐꯝꯒꯦ, ꯀꯥꯞꯄꯣ, ꯀꯨꯝꯊꯧ ꯅꯪꯗꯣ꯫ ꯐꯝꯃꯣ꯫ ꯁꯤꯁꯤ ꯈꯣꯡꯒꯜ ꯂꯥꯛ꯫ ꯐꯝꯃꯣ, ꯐꯝꯃꯣ, ꯑꯩ ꯌꯧ ꯉꯝꯃꯔꯣꯏ꯫ ꯀꯥꯞꯄꯣ, ꯇꯣ꯫ ꯑꯩꯅ ꯀꯥꯞꯄꯤꯌꯣ꯫ इतना सुंदर है, है। ꯀꯨꯝꯃꯣ ꯚꯥꯏ꯫ ꯂꯣꯏꯔꯦ꯫ ꯍꯜꯂꯒꯦ ꯑꯩꯈꯣꯏ꯫ ꯍꯜꯂꯒꯦ, ꯍꯜꯂꯒꯦ꯫